RVA ꓡꓲ-ꓢꓴ ꓢꓯꓼ ꓓꓰ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓣꓳ-ꓟ ꓪ ꓔꓲ ꓐꓴ ꓡꓰ ꓪꓴ-ꓢ ꓦ ꓡꓱ ꓢꓴ ꓙꓲ-ꓢꓴ ꓢꓲ ꓤ ꓐꓴ ꓔꓯ ꓫꓸ ꓟꓴ ꓫꓸ ꓚꓰ ꓬꓰ ꓢꓲ ꓢꓲ ꓮ ꓟ ꓚꓱꓹ ꓔꓯ ꓝꓮꓲ ꓚ ꓟꓸ ꓖꓶ ꓓꓴ ꓥꓳ꓿ AD 250 ꓘꓳꓼ ꓟꓽ ꓛꓵꓽ ꓢꓲ ꓧꓶꓸ ꓕꓯ ꓙꓲ-ꓢꓴ ꓢꓲ ꓤ ꓐꓴ ꓔꓯ ꓣꓳ-ꓟ ꓗꓴꓷꓼ ꓬꓲ ꓔꓶꓸ ꓮꓽ ꓟꓬꓹ ꓗꓪ ꓫꓸ ꓓꓴ ꓟꓶꓽ ꓓꓴ ꓮꓽ ꓟꓬꓹ ꓛꓲ ꓖꓶ ꓢꓲ ꓠꓬꓲ ꓢꓰꓼ ꓗꓷ ꓟ ꓟꓲꓽ ꓥ ꓡꓳ꓿ ꓖꓳ ꓕꓲ ꓙꓵꓹ ꓗꓪ ꓣꓳ-ꓟ ꓗꓴꓷꓼ ꓗꓪ ꓪ ꓔꓲ ꓙꓵꓽ ꓢꓴ ꓐꓴ ꓠꓬ ꓲ-ꓑ-ꓬ ꓓꓲ-ꓢꓲ-ꓬ-ꓢ ꓥ ꓡꓳ꓿ ꓪ ꓔꓲ ꓠꓬ ꓬꓲ ꓡꓰ ꓣꓳ-ꓟ ꓗꓴꓷꓼ ꓔꓯ ꓙꓲˍ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓢꓰꓼ ꓠꓹ ꓟ ꓟꓯꓼ ꓜꓴ ꓔꓯ ꓒꓴ ꓗꓷ ꓟ ꓟꓲꓽ ꓥ ꓡꓳ꓿ ꓝꓮꓲ ꓪ ꓔꓲ ꓲ-ꓑ-ꓬ ꓠꓯ-ꓣꓳ ꓡꓰ ꓣꓳ-ꓟ ꓗꓴꓷꓼ ꓔꓯ ꓙꓲˍ ꓟ ꓙꓵꓹ ꓠꓬ 64 ꓘꓳꓼ ꓗꓪ ꓐꓰ 68 ꓘꓳꓼ ꓕꓯ ꓥ ꓢꓲ ꓠꓬꓲ ꓪ ꓔꓲ ꓠꓬ ꓣꓳ-ꓟ ꓕꓲ ꓗꓴꓷꓼ ꓡꓱꓸꓼ ꓗꓪ ꓙꓲ-ꓢꓴ ꓢꓲ ꓤ ꓐꓴ ꓔꓯ ꓢꓰꓼ ꓠꓹ ꓟ ꓐꓱ ꓟꓲꓽ ꓬꓰˍ ꓟ ꓟꓲꓽ ꓥ ꓡꓳ꓿ ꓝꓮꓲ ꓪ ꓔꓲ ꓲ-ꓑ-ꓬ ꓓꓳ-ꓟꓲ-ꓕꓲ-ꓮ ꓠꓬ ꓣꓳ-ꓟ ꓗꓴꓷꓼ ꓔꓯ AD 65 ꓘꓳꓼ ꓗꓪ ꓐꓰ 69 ꓘꓳꓼ ꓗꓪ ꓛꓲ ꓙꓵꓽ ꓢꓴ ꓪ ꓔꓲ ꓥ ꓡꓳ꓿ ꓪ ꓔꓲ ꓡꓰ ꓣꓳ-ꓟ ꓗꓴꓷꓼ ꓔꓯ ꓙꓲˍ ꓟ ꓕꓲ ꓙꓵꓹ ꓕꓯ ꓙꓲ-ꓢꓴ ꓢꓲ ꓤ ꓐꓴ ꓔꓯ ꓝꓮꓲ ꓢꓰꓼ ꓟ ꓙꓲˍ ꓟꓲꓽ ꓥ ꓡꓳ꓿ ꓮꓸ ꓫꓵ ꓑꓶꓸ ꓓꓴ ꓣꓳ-ꓟ ꓗꓴꓷꓼ ꓙꓲ-ꓢꓴ ꓢꓲ ꓒꓽ ꓐꓴ ꓠꓬ ꓙꓲ-ꓢꓴ ꓢꓲ ꓤ ꓐꓴ ꓔꓯ ꓢꓰꓼ ꓥ ꓐꓯ ꓠꓬ ꓪ ꓔꓲ ꓫꓵꓽ ꓤ ꓪꓴꓽ ꓤ ꓐꓴ ꓗꓪ ꓥ ꓟꓲ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓒꓬꓱꓼ ꓡ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓪ ꓔꓲ ꓬꓲ ꓮ ꓬꓲ ꓕꓲ ꓣꓳ ꓥ ꓟꓲ ꓪꓴ-ꓢ ꓦ ꓡꓱ ꓢꓴ ꓕꓲ ꓣꓳ ꓒꓬꓱꓼ ꓡ ꓟ ꓪꓴꓸ ꓠꓬꓲ ꓪ ꓔꓲ ꓬꓲ ꓮ ꓬꓲ ꓔꓯ ꓥ ꓟꓲ ꓢꓰꓼ ꓗꓷ ꓟ ꓟꓲꓽ ꓥ ꓡꓳ꓿ ꓝꓮꓲ ꓪ ꓔꓲ ꓠꓬ ꓬꓲ ꓦꓲ ꓢꓲ ꓟ ꓔꓯ ꓥ ꓟꓲ ꓡ ꓞꓳ ꓟꓽ ꓔꓬ ꓟ ꓟꓴꓽ ꓗꓪ ꓝꓲ ꓩꓴ ꓗꓷ ꓟ ꓟꓲꓽ ꓥ ꓡꓳ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓟ ꓪꓴꓸ ꓠꓬꓲ ꓥ ꓡꓳ꓿ ꓖꓳ ꓕꓲ ꓙꓵꓹ ꓗꓪ ꓞꓲ ꓓꓴ ꓬꓳ-ꓦ ꓔꓯ ꓥ ꓟꓲ ꓣꓳ-ꓟ ꓗꓴꓷꓼ ꓙꓲ-ꓢꓴ ꓢꓲ ꓒꓽ ꓐꓴ ꓡꓰ ꓮꓽ ꓟꓬꓹ ꓛꓲ ꓞꓹ ꓟ ꓮꓸ ꓔꓳꓸ ꓐꓱ ꓗꓪ ꓞꓰꓻ ꓩꓴ ꓗꓷ ꓟ ꓟꓲꓽ ꓥ ꓡꓳ꓿ ꓖꓳ ꓡꓱ ꓥ ꓟꓲ ꓞꓲ ꓓꓴ ꓬꓳ-ꓦ ꓠꓬ ꓟꓽ ꓫꓵꓻ ꓟ ꓪꓴꓸ ꓠꓬꓲ ꓑꓸ-ꓟꓳ-ꓢꓲ ꓟꓲ ꓔ ꓟ ꓟꓴꓽ ꓗꓪ ꓝꓲ ꓩꓴ ꓗꓷ ꓟ ꓟꓲꓽ ꓥ ꓡꓳ꓿ ꓣꓳ-ꓟ ꓪ ꓔꓲ ꓲ-ꓑ-ꓬ ꓕ-ꓣ-ꓙ ꓠꓬ ꓣꓳ-ꓟ ꓗꓴꓷꓼ ꓔꓯ AD 98 ꓘꓳꓼ ꓗꓪ ꓐꓰ 117 ꓘꓳꓼ ꓗꓪ ꓛꓲ ꓙꓵꓽ ꓢꓴ ꓪ ꓔꓲ ꓕꓲ ꓣꓳ ꓥ ꓡꓳ꓿ ꓕꓱ ꓪ ꓔꓲ ꓠꓬ ꓝꓲ ꓓꓴ ꓒꓲ-ꓕꓱ ꓔꓯ ꓢꓰꓼ ꓗꓷ ꓢꓴ ꓥ ꓡꓳ꓿ ꓝꓲ ꓓꓴ ꓒꓲ-ꓕꓱ ꓠꓬ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ The Bishop of Jerusalem ꓟꓲꓽ ꓥ ꓡꓳ꓿ ꓝꓲ ꓓꓴ ꓒꓲ-ꓕꓱ ꓠꓬ ꓓ-ꓪꓵ ꓬꓲ ꓪꓴꓸ ꓕꓲ ꓣꓳ ꓟ ꓘꓴ ꓢꓳ ꓔꓯ ꓧꓳꓽ ꓪꓴꓸ ꓟꓴ ꓢꓴ ꓥ ꓢꓲ ꓠꓬꓲ ꓬꓲ ꓠꓬ ꓓ-ꓪꓵ ꓬꓲ ꓪꓴꓸ ꓔꓲ ꓒ ꓪ ꓔꓲ ꓒꓬꓱꓼ ꓡ ꓢꓴ ꓟꓲꓽ ꓥ ꓡꓳ꓿ ꓖꓳ ꓗꓸ ꓠꓯ ꓘꓴ ꓢꓳ ꓔꓯ ꓧꓳꓽ ꓪꓴꓸ ꓟꓴ ꓢꓴ ꓡꓲ ꓣꓳ ꓕꓲ ꓣꓳ ꓥ ꓟ ꓟ ꓔꓲ ꓒ ꓪ ꓔꓲ ꓢꓲꓽ ꓫꓬ ꓢꓴ ꓗꓷ-ꓡꓯ-ꓟꓯ-ꓔꓯ ꓥ ꓟꓲ ꓣꓳ-ꓟ ꓪ ꓔꓲ ꓐꓴ ꓡꓰ ꓙꓵꓻ ꓠꓲꓹ ꓚꓱꓹ ꓑꓶꓸ ꓓꓴ ꓢꓰꓼ ꓗꓷ ꓟ ꓟꓶ ꓡꓰ ꓟ ꓥ ꓡꓳ꓿ ꓢꓲꓽ ꓫꓬ ꓢꓴ ꓮꓽ-ꓓꓲ-ꓡꓳ ꓒꓱ ꓗꓪ ꓐꓰ ꓮꓽ-ꓠꓸ-ꓢꓲ-ꓬꓴ ꓔꓯ ꓥ ꓟꓲ ꓡ ꓟ ꓙ ꓖꓶ ꓙꓽ ꓗꓷ ꓟ ꓟꓲ ꓥ ꓡꓳ꓿ ꓖꓳ ꓕꓲ ꓙꓵꓹ ꓗꓪ ꓪꓴ-ꓢ ꓦ ꓡꓱ ꓡ ꓢꓴ ꓐꓴ ꓔꓯ ꓗꓴꓷꓼ ꓫꓵꓽ ꓪꓴ ꓫꓬꓹ ꓔꓶꓸ ꓗꓪ ꓟꓽ ꓠ ꓠꓬꓲ ꓠꓬꓲ ꓙꓲ-ꓢꓴ ꓢꓲ ꓤ ꓐꓴ ꓔꓯ ꓢꓰꓼ ꓠꓹ ꓟ ꓠꓲꓹ ꓟ ꓐ ꓢꓴˍ ꓟꓲ ꓥ ꓡꓳ꓿ ꓣꓳ-ꓟ ꓪ ꓔꓲ ꓲ-ꓑ-ꓬ ꓕ-ꓣ-ꓙ ꓠꓬ ꓙꓲ-ꓢꓴ ꓢꓲ ꓤ ꓐꓴ ꓔꓯ ꓟꓽ ꓠ ꓠꓬꓲ ꓠꓬꓲ ꓟꓽ ꓢꓰꓼ ꓠꓹ ꓟ ꓕꓳ ꓶ ꓗꓪ ꓐꓳ ꓗꓷ ꓟ ꓟꓲ ꓥ ꓡꓳ꓿ ꓕꓱ ꓡꓱ ꓪ ꓔꓲ ꓡꓰ ꓙꓵꓽ ꓪ ꓐꓯ ꓑꓶˍ ꓟ ꓔꓯ ꓟꓽ ꓠ ꓡꓳꓹ ꓢꓴ ꓐꓴ ꓔꓯ ꓠꓬ ꓝꓴꓲ ꓖꓶ ꓠꓹ ꓟ ꓥ ꓡꓳ ꓐꓰ ꓐꓯ ꓔ ꓡꓳ꓿ ꓝꓮꓲ ꓪ ꓔꓲ ꓮꓽ-ꓔꓳ-ꓠꓲ-ꓟꓴ ꓑ-ꓬ-ꓢꓲ ꓠꓬ ꓣꓳ-ꓟ ꓗꓴꓷꓼ ꓔꓯ 156 ꓘꓳꓼ ꓕꓯ ꓙꓵꓽ ꓢꓴ ꓪ ꓔꓲ ꓕꓲ ꓣꓳˍ ꓟꓲ ꓥ ꓡꓳ꓿ ꓕꓱ ꓪ ꓔꓲ ꓠꓬ ꓢꓲꓽ ꓫꓬ ꓢꓴ ꓑꓳ-ꓡꓲ-ꓗꓷ ꓔꓯ ꓙꓵꓻ ꓠꓲꓹ ꓚꓱꓹ ꓑꓶꓸ ꓓꓴ ꓢꓰꓼ ꓗꓷ ꓟ ꓟꓲ ꓥ ꓡꓳ꓿ ꓢꓲꓽ ꓫꓬ ꓢꓴ ꓑꓳ-ꓡꓲ-ꓗꓷ ꓔꓯ ꓟꓽ ꓢꓰꓼ ꓟ ꓙꓵꓹ ꓕꓯ ꓞꓳꓹ ꓔ ꓟ ꓟꓲ ꓥ ꓡꓳ꓿ ꓖꓳ ꓕꓲ ꓙꓵꓹ ꓗꓪ ꓙꓲ-ꓢꓴ ꓢꓲ ꓤ ꓐꓴ ꓠꓬ ꓢꓲꓽ ꓫꓬ ꓢꓴ ꓑꓳ-ꓡꓲ-ꓗꓷ ꓔꓯ ꓟꓽ ꓢꓰꓼ ꓠꓹ ꓟ ꓓꓰꓽ ꓗꓷ ꓟ ꓟꓲ ꓥ ꓡꓳ꓿ ꓣꓳ-ꓟ ꓪ ꓔꓲ ꓐꓴ ꓡꓰ ꓢꓲꓽ ꓫꓬ ꓢꓴ ꓑꓳ-ꓡꓲ-ꓗꓷ ꓔꓯ ꓮꓸ ꓔꓳꓸ ꓛꓴ ꓢꓰꓼ ꓗꓷ ꓟ ꓟꓲ ꓥ ꓡꓳ꓿ ꓣꓳ-ꓟ ꓪ ꓔꓲ ꓲ-ꓑ-ꓬ ꓟ-ꓗꓷ-ꓢꓲ ꓠꓬ ꓣꓳ-ꓟ ꓗꓴꓷꓼ ꓔꓯ AD 161 ꓘꓳꓼ ꓗꓪ ꓐꓰ 180 ꓘꓳꓼ ꓗꓪ ꓛꓲ ꓣꓳ-ꓟ ꓗꓴꓷꓼ ꓔꓯ ꓙꓵꓽ ꓢꓴ ꓪ ꓔꓲ ꓕꓲ ꓣꓳˍ ꓟꓲ ꓥ ꓡꓳ꓿ ꓕꓱ ꓪ ꓔꓲ ꓠꓬ ꓗꓴꓷꓼ ꓔꓯ ꓙꓵꓽˍ ꓕꓯ ꓟꓲ ꓠꓯ ꓢꓲ ꓠꓲꓹ ꓣꓱꓽ ꓢꓲ ꓠꓬꓲ ꓙꓵꓽ ꓢꓴ ꓪ ꓔꓲ ꓕꓲ ꓣꓳˍ ꓟꓲ ꓥ ꓡꓳ꓿ ꓪ ꓔꓲ ꓠꓬ ꓟꓲ ꓠꓯ ꓢꓲ ꓠꓲꓹ ꓕꓳ ꓶ ꓮꓽ ꓟꓬꓹ ꓛꓲ ꓓꓻˍ ꓟ ꓕꓲ ꓣꓳ ꓥ ꓟ ꓔꓯ ꓬꓲ ꓡꓰ ꓐꓳ ꓔ ꓟ ꓕꓳ ꓶ ꓗꓪ ꓐꓰ ꓢꓷ ꓪ ꓓꓻˍ ꓟ ꓟꓲ ꓥ ꓡꓳ꓿ ꓪ ꓔꓲ ꓠꓬ ꓪꓴ-ꓢ ꓡꓱ ꓢꓴ ꓙꓲ-ꓢꓴ ꓢꓲ ꓤ ꓐꓴ ꓔꓯ ꓫꓸ ꓓꓴ ꓟꓶꓽ ꓓꓴ ꓕꓲ ꓫꓵꓽˍ ꓟꓲ ꓟꓽ ꓖꓶ ꓥ ꓟꓲ ꓬꓲ ꓠꓬ ꓙꓲ-ꓢꓴ ꓢꓲ ꓤ ꓐꓴ ꓔꓯ ꓡꓳꓸ ꓠꓲꓹ ꓟꓽ ꓫꓵ ꓛꓳꓽ ꓠꓲꓹ ꓟꓽ ꓫꓵ ꓢꓴ ꓪ ꓔꓲ ꓕꓲ ꓣꓳˍ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓙꓲ-ꓢꓴ ꓢꓲ ꓤ ꓐꓴ ꓠꓬ ꓗꓴꓷꓼ ꓙꓵꓽ ꓢꓴ ꓢꓲꓽ ꓒ ꓪ ꓔꓲ ꓐꓴ ꓮ ꓕꓯꓽ ꓥ ꓟꓲ ꓢꓰꓼ ꓟ ꓔꓯ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓥ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓬꓲ ꓡꓲꓽ ꓐꓳ ꓔ ꓟ ꓕꓳ ꓶ ꓗꓪ ꓮꓽ ꓟ ꓥ ꓟꓲ ꓜꓴꓻ ꓒꓴ ꓟꓽ ꓓ ꓐꓰ ꓐꓳ ꓔ ꓟ ꓟꓲ ꓥ ꓡꓳ꓿ ꓜꓴꓻ ꓒꓴ ꓢꓲ ꓠꓬꓲ ꓪꓴ-ꓢ ꓔꓯ ꓪꓽ ꓘꓴˍ ꓠꓬ ꓪ ꓔꓲ ꓫꓵꓽ ꓤ ꓪꓴꓽ ꓤ ꓐꓴ ꓔꓯ ꓠꓬ ꓡ ꓞꓳ ꓟꓽ ꓔꓬ ꓟ ꓟꓴꓽ ꓗꓪ ꓔꓬ ꓝꓲ ꓢꓲ ꓠꓬꓲ ꓑ ꓫꓬꓼ ꓐꓴ ꓔꓯ ꓠꓬ ꓢꓰꓼ ꓠꓹ ꓟ ꓐꓱ ꓕꓳ ꓶ ꓗꓪ ꓐꓳ ꓔ ꓟ ꓟꓲ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿